ꓣꓳ ꓠꓬ ꓟꓲ ꓠꓯ ꓗꓪ ꓕꓲ ꓝꓲꓸ ꓫꓬꓹ ꓔꓬ ꓕꓯ ꓗꓹ ꓛꓲ ꓛꓲ ꓐꓰ ꓦꓬꓼ ꓠꓬꓲ ꓗꓴꓸ ꓪ ꓠꓹ ꓟ ꓐꓱ ꓶ ꓪꓴꓽ ꓡ ꓟꓳꓻ ꓡ ꓠꓹ ꓟ ꓐꓱ ꓶ ꓫꓬꓼ ꓕꓵꓼ ꓔꓬ ꓢꓴ ꓡꓯ ꓥꓳ ꓡꓯ꓿ ꓕꓱ ꓡꓱ ꓐꓰ ꓫꓬꓼ ꓕꓵꓼ ꓔꓬ ꓟ ꓠꓯꓸꓼ ꓗꓪ ꓮꓽ ꓘꓶꓸ ꓐꓰ ꓣ ꓟꓳ ꓠ ꓗꓹ ꓟ ꓡ ꓞꓳ ꓮꓽ ꓟꓬꓹ ꓙꓳ ꓟ ꓠꓯꓸꓼ ꓗꓪ ꓡ ꓞꓳ ꓛꓳ ꓫꓵꓽ ꓟ ꓔꓯ ꓣ ꓟꓳ ꓠ ꓗꓹ ꓟ ꓡ ꓞꓳ ꓛꓳ ꓫꓵꓽ ꓟ ꓔꓯ ꓣꓳ ꓓꓵꓽ ꓙ ꓠꓬꓲ ꓡꓯ꓿ ꓥꓪ ꓟꓬꓱꓽ ꓟ ꓒ ꓝꓲ ꓢꓲ ꓐꓯ ꓡꓳ꓿ ꓬꓲ ꓪꓴꓸ ꓕꓲ ꓫꓵꓽ ꓢꓴ ꓟꓽ ꓧ ꓟ ꓓꓳ ꓮꓽ ꓘꓶꓸ ꓐꓰ ꓚ ꓗꓴ ꓟ ꓡ ꓞꓳ ꓔꓯ ꓠꓴ ꓣ ꓟꓳ ꓠ ꓗꓹ ꓡꓳ ꓣꓳ꓿ ꓠꓴ ꓐꓰ ꓔꓬ ꓠꓬ ꓢꓴ ꓟꓽ ꓧ ꓟ ꓓꓳ ꓚ ꓥꓳ꓿ ꓢꓴ ꓐꓰ ꓔꓬ ꓠꓬ ꓠꓴ ꓟꓽ ꓧ ꓟ ꓓꓳ ꓚ ꓥꓳ꓿ ꓠꓴ ꓬꓲ ꓐꓰ ꓟꓶ ꓤ ꓔꓬ ꓐꓰ ꓕꓯ ꓠꓴ ꓥ ꓟꓲ ꓬꓲ ꓡꓲ ꓡꓰ ꓐꓰ ꓟꓽ ꓧ ꓟ ꓓꓳ ꓚ ꓢꓴ ꓗꓷ ꓡꓰ ꓥꓳ꓿ ꓖꓳ ꓟ ꓑꓶꓸ ꓓꓴ ꓠꓴ ꓬꓲ ꓔꓯ ꓣ ꓟꓳ ꓠ ꓗꓹ ꓡꓳ ꓣꓳ꓿ ꓬꓲ ꓐꓰ ꓔ ꓟ ꓓ ꓔ ꓐꓰ ꓠꓬ ꓟꓽ ꓪꓴꓽ ꓟꓳ ꓡ꓿ ꓠꓹ ꓐ ꓠꓬꓲ ꓮ ꓕꓯ ꓟꓲ ꓣꓳ ꓔꓯ ꓛꓬꓻ ꓖꓴ ꓓꓰ ꓡ ꓢꓴ ꓕꓱ ꓕꓲ ꓧꓪ ꓟ ꓥ ꓟꓲ ꓠꓴ ꓑꓶꓸ ꓓꓴ ꓥꓳ꓿ ꓖꓳ ꓕꓲ ꓧꓪ ꓟ ꓥ ꓟꓲ ꓠꓴ ꓑꓶꓸ ꓓꓴ ꓥꓳ꓿ ꓠꓴ ꓑꓶꓸ ꓓꓴ ꓠꓴ ꓑꓶꓸ ꓓꓴ ꓣꓳ ꓔꓯ ꓮꓽ ꓟꓬꓹ ꓧꓪ ꓐꓯ ꓡ ꓐꓷ ꓔꓯ ꓣꓳ ꓥ ꓟꓲ ꓠꓬꓲ ꓟ ꓙꓬ ꓡꓰ ꓢꓲ ꓠꓬꓲ ꓥꓪ ꓕꓱ ꓟ ꓠꓬ ꓟꓽ ꓓ ꓟ ꓡ ꓞꓳ ꓥ ꓐꓷ ꓐꓰ ꓠꓲꓹ ꓟ ꓖꓳ ꓡꓱ ꓗꓷ ꓡꓰ ꓗꓪ ꓙꓳ꓿ ꓖꓳ ꓟ ꓑꓶꓸ ꓓꓴ ꓠꓴ ꓬꓲ ꓔꓯ ꓮ ꓕꓯ ꓟꓲ ꓠꓴ ꓔꓯ ꓛꓬꓻ ꓖꓴ ꓓꓰ ꓡ ꓟ ꓡ ꓞꓳ ꓕꓱ ꓕꓲ ꓟ ꓔꓯ ꓠꓴ ꓔ ꓟꓽ ꓓ ꓣꓳ꓿ ꓬꓲ ꓔꓯ ꓣ ꓟꓳ ꓣꓳ꓿ ꓠꓴ ꓪꓴꓽ ꓡ ꓟꓳ ꓡ ꓠꓬꓲ ꓫꓸ ꓠꓬ ꓬꓲ ꓔꓯ ꓣ ꓟꓳ ꓠ ꓗꓹ ꓡꓳ꓿ ꓬꓲ ꓔꓯ ꓔ ꓟꓽ ꓓ꓿ ꓢ ꓟ ꓕꓲ ꓟ ꓗꓪ ꓠꓬ ꓠꓴ ꓔꓯ ꓟꓬ ꓔꓳꓹ ꓢꓴ ꓠꓴ ꓕꓲ ꓫꓵꓽ ꓫꓵꓽ ꓧꓪꓸ ꓡꓰ ꓠꓸ ꓠꓸ ꓗꓹ ꓕꓯ ꓬꓲ ꓠꓴ ꓔꓯ ꓖꓳꓼ ꓪꓴꓽ ꓦ ꓬꓲ ꓠꓴ ꓔꓯ ꓖꓳꓼ ꓪꓴꓽ ꓠꓬꓲ꓿ ꓖꓳ ꓟ ꓑꓶꓸ ꓓꓴ ꓠꓴ ꓔꓯ ꓟꓬ ꓔꓳꓹ ꓢꓴ ꓔꓯ ꓠꓴ ꓛꓳꓽ ꓒꓯꓹ ꓬꓰ ꓟꓽ ꓓ꓿ ꓬꓲ ꓔꓯ ꓣ ꓟꓳ ꓠ ꓗꓹ ꓡꓳ꓿ ꓠꓴ ꓔꓯ ꓟꓬ ꓔꓳꓹ ꓢꓴ ꓙꓳˍ ꓡꓳ ꓛꓳꓽ ꓒꓯꓹ ꓪꓴꓽ꓿ ꓮꓽ ꓟ ꓔꓯ ꓥ ꓟꓲ ꓙꓳˍ ꓠꓬꓲ꓿ ꓖꓳ ꓟ ꓑꓶꓸ ꓓꓴ ꓣꓳ ꓔꓯ ꓟꓬ ꓔꓳꓹ ꓢꓴ ꓔꓯ ꓣꓳ ꓔ ꓟꓽ ꓓ꓿ ꓔ ꓐꓷ ꓔꓯ ꓣꓳ ꓪꓴꓽ ꓡ ꓟꓳ ꓡ ꓟꓽ ꓓ꓿ ꓡꓲ ꓫꓵꓽ ꓕꓲ ꓫꓵꓽ ꓠꓲꓹ ꓟ ꓙꓬ ꓗꓴꓸ ꓢꓴ ꓕꓱ ꓡꓱ ꓫꓵꓽ ꓬꓰ ꓥꓳ ꓐꓯ ꓧꓶ ꓠꓲꓹ ꓟ ꓙꓬ꓾ ꓖꓳ ꓡꓱ ꓫꓵꓽ ꓬꓰ ꓡꓯ ꓐꓯ ꓧꓶ ꓠꓲꓹ ꓟ ꓙꓬ꓿ ꓣꓳ ꓔꓯ ꓠꓬ ꓒꓴ ꓟꓽ ꓜꓳ ꓟ꓾ ꓢꓷꓸ ꓠꓲꓹ ꓟꓽ ꓜꓳ ꓟ꓾ ꓡꓽ ꓛꓳ ꓟꓽ ꓜꓳ ꓟ꓾ ꓮꓸ ꓫꓵ ꓟꓽ ꓜꓳ꓾ ꓮꓸ ꓫꓵ ꓟꓽ ꓜꓳ ꓐꓰ ꓠꓲꓹ ꓟ ꓙꓬ ꓥꓳ ꓡꓰ ꓓꓵꓽ ꓙ ꓔꓬ ꓟ꓾ ꓠꓲꓹ ꓟ ꓮ ꓕꓯ ꓟꓲ ꓠꓲꓹ ꓟ ꓡꓰ ꓙꓬ ꓔꓬ ꓟ ꓡ ꓞꓳ ꓕꓲ ꓫꓵꓽ ꓙꓳˍ ꓡꓳ꓿ ꓖꓳ ꓕꓲ ꓫꓵꓽ ꓟ ꓔꓯ ꓠꓴ ꓔ ꓟꓽ ꓓ꓿ ꓟꓶ ꓤ ꓗꓷ ꓡꓯ ꓕꓯ ꓠꓴ ꓥ ꓟꓲ ꓬꓲ ꓡꓰ ꓐꓰ ꓠꓲꓹ ꓟ ꓙꓬ ꓒ ꓠꓲꓹ ꓟ ꓙꓬ ꓟ ꓗꓷ ꓡꓰ ꓗꓪ ꓡꓳ꓿ ꓮꓸ ꓫꓵ ꓬꓲ ꓠꓲꓹ ꓟꓽ ꓫꓵ ꓐꓰ ꓗꓷ ꓡꓰ ꓗꓪ ꓡꓳ꓿ ꓬꓲ ꓠꓽ ꓠꓴ ꓔꓯ ꓝꓲ ꓡ ꓗꓪ ꓡꓳ꓿ ꓖꓳ ꓟ ꓑꓶꓸ ꓓꓴ ꓕꓱ ꓡꓱ ꓫꓵꓽ ꓠꓲꓹ ꓟ ꓙꓬ ꓢꓴ ꓔꓯ ꓠꓴ ꓔ ꓟꓽ ꓓ꓾ ꓠꓴ ꓣ ꓟꓳ ꓠ ꓗꓹ ꓡꓳ ꓣꓳ꓿ ꓠꓹ ꓐ ꓥꓪ ꓕꓲ ꓕꓶꓻ ꓕꓲ ꓫꓵꓽ ꓕꓲ ꓑꓹ ꓕꓲ ꓫꓵꓽ ꓕꓲ ꓑꓹ ꓕꓲ ꓫꓵꓽ ꓐꓰ ꓠꓲꓹ ꓟ ꓡꓶꓸ ꓢꓴ ꓥ ꓠꓬ ꓠꓲꓹ ꓟ ꓟꓬꓽ ꓢꓴ ꓔꓯ ꓛꓳꓽ ꓒꓯꓹ ꓬꓰ ꓟꓽ ꓓ ꓣꓳ꓿ ꓤ ꓟꓳ ꓠ ꓗꓹ ꓡꓳ ꓣꓳ꓿ ꓗꓹ ꓛꓲ ꓡ ꓕꓯ ꓕꓲ ꓫꓵꓽ ꓠꓲꓹ ꓟ ꓢ ꓡ ꓕꓯ ꓕꓲ ꓫꓵꓽ ꓠꓲꓸ ꓟꓲ ꓖꓪ ꓙꓱ ꓡ ꓟ ꓕꓲ ꓫꓵꓽ ꓢ ꓖꓶ ꓠꓬ ꓕꓲ ꓫꓵꓽ ꓡꓶꓸ ꓖꓶ ꓦꓳ꓿ ꓕꓲ ꓑꓹ ꓕꓲ ꓫꓵꓽ ꓕꓲ ꓑꓹ ꓕꓲ ꓫꓵꓽ ꓡꓶꓸˍ ꓟ ꓠꓲꓹ ꓟ ꓟꓬꓽˍ ꓟ ꓡ ꓞꓳ ꓔꓯ ꓛꓳꓽ ꓒꓯꓹ ꓬꓰ ꓟꓽ ꓙꓲ ꓣꓳ꓿ ꓠꓴ ꓬꓲ ꓔꓯ ꓛꓳꓽ ꓒꓯꓹ ꓬꓰˍ ꓐꓷ ꓕꓯ ꓠꓬ ꓟꓶ ꓤ ꓗꓷ ꓡꓰ ꓕꓯ ꓠꓴ ꓥ ꓟꓲ ꓬꓲ ꓡꓲ ꓐꓰ ꓠꓲꓹ ꓟ ꓟꓬꓽ ꓒ ꓗꓷ ꓡ ꓢꓲ ꓠꓬꓲ ꓪꓴꓽ ꓡ ꓟꓳ ꓡ ꓟꓽ ꓓ ꓗꓷ ꓡꓰꓳ ꓣꓳ꓿ ꓠꓻ ꓐꓽ ꓛꓳ ꓮ ꓡꓲ ꓫꓵꓽ ꓥ ꓡꓳ ꓐꓯ ꓕꓯ ꓠꓬ ꓟꓬꓱ ꓓꓳꓽ ꓬꓲ ꓖꓳꓽ ꓧꓪ ꓢꓴ ꓥꓪ ꓠꓴꓽ ꓘꓹ ꓗꓪ ꓠꓬ ꓥꓪ ꓟꓽ ꓚꓬꓼ ꓠꓬ ꓟꓽ ꓓ꓾ ꓥꓪ ꓠꓴꓽ ꓜꓴꓻ ꓗꓪ ꓠꓬ ꓥꓪ ꓟꓽ ꓚꓬꓼ ꓟꓽ ꓓ꓾ ꓥꓪ ꓠꓴꓽ ꓘꓴ ꓜꓲ ꓞꓳ ꓗꓪ ꓥꓪ ꓟꓽ ꓔ ꓠꓬ ꓟꓽ ꓓ꓾ ꓥꓪ ꓠꓴꓽ ꓦꓲ ꓗꓪ ꓥꓪ ꓟꓽ ꓙꓳ ꓠꓬ ꓟꓽ ꓓ꓾ ꓮ ꓡꓲ ꓫꓵꓽ ꓗꓪ ꓥ ꓟꓲ ꓥꓪ ꓟꓽ ꓙꓳ ꓠꓬ ꓟꓽ ꓓ꓾ ꓥꓪ ꓟꓽ ꓥ ꓠꓬ ꓟꓽ ꓓ ꓐꓰ ꓟꓬꓱ ꓓꓳꓽ ꓬꓲ ꓖꓳꓽ ꓧꓪ ꓢꓴ ꓖꓳ ꓡꓱ ꓫꓴ ꓟꓬꓱ ꓓꓳꓽ ꓬꓲ ꓖꓳꓽ ꓧꓪ ꓢꓴ ꓠꓴ ꓔ ꓪ ꓐꓷ ꓕꓯ ꓠꓬ ꓟꓶ ꓤ ꓗꓷ ꓡꓰ ꓠꓬ ꓠꓴ ꓟꓬꓱ ꓓꓳꓽ ꓒꓲꓼ ꓬꓰ ꓥꓳ꓿ ꓖꓳ ꓡꓱ ꓠꓬꓲ ꓬꓲꓼ ꓤ ꓠꓬꓲ ꓐꓴ ꓡ ꓞꓳ ꓕꓱ ꓛꓳꓼ ꓫꓵꓽ ꓟ ꓔꓯ ꓠꓴ ꓔ ꓪ ꓡꓯ ꓐꓷ ꓕꓯ ꓠꓴ ꓮ ꓟꓲ ꓟꓲ ꓤ ꓟꓳ ꓮ ꓡꓲꓳ ꓐꓯ ꓠꓬ ꓠꓴ ꓤꓲ ꓪꓴꓽ ꓡ ꓟꓳ ꓡ ꓟ ꓬꓲ ꓚꓱꓹ ꓗꓪ ꓘꓶꓻ ꓡꓶꓽ ꓡꓰ ꓓꓴ ꓗꓽ ꓔ ꓡꓰ ꓓꓴ ꓙꓳˍ ꓡꓳ꓿ ꓖꓳ ꓡꓱ ꓠꓬꓲ ꓕꓱ ꓡ ꓞꓳ ꓛꓳꓼ ꓫꓵꓽ ꓟ ꓔꓯ ꓠꓴ ꓤ ꓟꓳ ꓐꓰ ꓫꓬꓼ ꓪꓽ ꓖꓶ ꓠꓬꓲ ꓫꓸ ꓡꓳ꓿